ꓕꓲ ꓟꓳꓻ ꓠꓲꓹ ꓕꓲ ꓟꓽ ꓗꓪ ꓔꓬ ꓟ ꓠꓱ ꓠꓹ ꓟ ꓐꓽ ꓟ ꓬꓲꓼ ꓤ ꓠꓬꓲ ꓤ ꓐꓴ ꓮꓽ ꓙꓵ ꓢꓴ ꓔꓯ ꓧꓪ ꓧꓪ ꓐꓰ ꓐꓯ ꓩꓴ ꓡ ꓥꓳ꓿ ꓠꓬꓲ ꓠꓬꓲ ꓥꓯ ꓢꓲ ꓜꓲ ꓕꓲ ꓜꓲ ꓑꓶꓸ ꓓꓴ ꓢꓲ ꓠꓯ ꓟꓴ ꓔꓯ ꓝꓴꓲ ꓕꓽ ꓓꓰꓽ ꓐꓯ ꓟ ꓕꓱ ꓕꓲ ꓒꓳꓹ ꓗꓪ ꓐꓰ ꓞꓶꓻ ꓙ ꓟꓳ ꓙ ꓩꓴ ꓡ ꓥꓳ꓿ ꓮ ꓠꓴ ꓔꓯ ꓦꓲ ꓑ ꓕꓲ ꓗꓪ ꓔꓬ ꓟ ꓚ ꓟꓶ ꓤ ꓕꓲ ꓣꓳ ꓬꓲ ꓤ ꓥꓯ ꓕꓳ ꓶ ꓢꓳ ꓙꓳ ꓦꓲ ꓗꓪ ꓟꓽ ꓙꓰ ꓐꓰ ꓐꓯˍ ꓡꓳ꓿ ꓠꓴ ꓟꓽ ꓙꓰ ꓟꓽ ꓓ ꓐꓰ ꓐꓯ ꓢꓲ ꓙꓳ ꓦꓲ ꓗꓪ ꓙꓰ ꓝꓲˍ ꓡꓳ꓿ ꓟꓽ ꓟꓶ ꓫꓸ ꓕꓯ ꓕꓳ ꓶ ꓟꓸ ꓟ ꓡꓰ ꓠꓴ ꓤ ꓥꓯ ꓕꓳ ꓶ ꓟꓽ ꓢꓳ ꓬꓲ ꓐꓽ ꓗꓪ ꓙꓰ ꓚꓪ ꓡꓳ ꓐꓰ ꓐꓯ ꓩꓴ ꓡ ꓕꓯ ꓤ ꓠꓴ ꓤ ꓬꓲ ꓟꓸ ꓟ ꓠꓬ ꓮ ꓡꓲ ꓬꓲ ꓓꓴ ꓥ ꓢꓶ ꓐꓰ ꓐꓯ ꓢꓲ ꓚ ꓫꓸ ꓔꓬ ꓡꓳ꓿ ꓖꓳ ꓕꓯ ꓦꓲ ꓘꓴ ꓗꓪ ꓡ ꓙꓰ ꓢꓲ ꓬꓲ ꓤ ꓐꓰ ꓫꓸ ꓪ ꓕꓱ ꓡꓰ ꓘꓳˍ ꓡꓳ꓿ ꓥꓪ ꓤ ꓠꓴ ꓙꓳ ꓦꓲ ꓗꓪ ꓟꓽ ꓗꓸ ꓛꓲˍ ꓟ ꓪꓴꓸ ꓠꓬꓲ ꓕꓳ ꓶ ꓢꓳ ꓠꓲꓹ ꓟꓽ ꓫꓵ ꓐꓰ ꓮ ꓟ ꓑ ꓙ ꓗꓷꓳ꓿ ꓮꓸ ꓫꓵ ꓪꓴꓸ ꓠꓬꓲ ꓟꓽ ꓗꓸ ꓛꓲˍ ꓡ ꓐꓰ ꓠ ꓠꓬꓲˍ ꓡꓳ꓿ ꓟꓽ ꓗꓸ ꓛꓲ ꓫꓵꓽ ꓠꓽ ꓟꓽ ꓥ ꓐꓰ ꓒꓳꓹ ꓖꓶˍ ꓡꓳ꓿ ꓥꓪ ꓤ ꓠꓴ ꓗꓸ ꓛꓲˍ ꓟ ꓕꓲ ꓙꓵꓹ ꓥꓯ ꓮꓸ ꓫꓵ ꓥ ꓡ ꓐꓰ ꓐꓯˍ ꓕꓯ ꓡꓳ ꓖꓪˍ ꓟ ꓕꓲ ꓙꓵꓹ ꓗꓪ ꓮꓽ ꓘꓶꓸ ꓗꓸ ꓛꓲˍ ꓡꓳ ꓐꓰ ꓒꓳꓹ ꓖꓶˍ ꓡꓳ꓿ ꓖꓳ ꓐꓯ ꓠꓬ ꓟꓽ ꓗꓸ ꓛꓲˍ ꓟ ꓠꓬ ꓮꓸ ꓫꓵ ꓥ ꓡ ꓐꓰ ꓠ ꓠꓬꓲˍ ꓕꓯ ꓔꓲ ꓛꓬ ꓟꓸ ꓔ ꓟ ꓕꓲ ꓙꓵꓹ ꓗꓪ ꓟꓽ ꓗꓸ ꓛꓲˍ ꓐꓰ ꓒꓳꓹ ꓖꓶˍ ꓡꓳ꓿ ꓤ ꓠꓴ ꓤ ꓬꓲ ꓠꓬ ꓕꓳ ꓶ ꓢꓪꓸ ꓟ ꓕꓲ ꓙꓵꓹ ꓗꓪ ꓟꓸ ꓟ ꓡꓰ ꓮ ꓡꓲ ꓟꓸ ꓔ ꓥ ꓟꓲ ꓟꓽ ꓢꓷꓸ ꓔ ꓟ ꓪꓴꓸ ꓠꓬꓲ ꓥ ꓐꓷˍ꓿ ꓮ ꓡꓲ ꓔ ꓠꓬꓲ ꓟꓽ ꓢꓷꓸ ꓔ ꓐꓯ ꓠꓬ ꓔꓲ ꓛꓬ ꓟꓸ ꓔ ꓟ ꓕꓲ ꓙꓵꓹ ꓗꓪ ꓬꓲ ꓠꓽ ꓠꓻ ꓔꓬ ꓟ ꓑꓶꓸ ꓓꓴ ꓮ ꓟꓶ ꓬꓲ ꓔꓲ ꓛꓬ ꓔꓯ ꓢꓷꓸ ꓟꓽ ꓢ ꓢ ꓜꓲ ꓟꓽ ꓢ ꓟ ꓥ ꓡꓳ꓿ ꓬꓲ ꓟꓸ ꓟ ꓠꓬ ꓖꓳ ꓟ ꓔꓯ ꓢꓷꓸ ꓡꓰ ꓟ ꓑꓶꓸ ꓓꓴ ꓮꓽ ꓘꓶꓸ ꓓꓻˍ ꓟ ꓔꓲ ꓛꓬ ꓟꓸ ꓟ ꓕꓲ ꓣꓳ ꓔꓯ ꓘꓴꓻ ꓖꓶˍ ꓠꓬꓲ ꓤ ꓠꓴ ꓤ ꓕꓳ ꓶ ꓢꓳ ꓠꓲꓹ ꓟꓽ ꓫꓵˍ ꓟ ꓥ ꓟꓲ ꓢꓳ ꓠꓲꓹ ꓫꓵ ꓡ ꓪ꓿ ꓕꓱ ꓟꓸ ꓟꓲ ꓗꓪ ꓐꓰ ꓣꓳ ꓔꓯ ꓮꓸ ꓫꓵ ꓢꓷꓸ ꓡꓰ ꓝꓲ ꓓꓴ ꓖꓶ ꓡ ꓐꓯ ꓠꓬ ꓕꓲ ꓗꓹ ꓕꓲ ꓧꓪꓹ ꓣꓳ ꓠꓲꓹ ꓗꓪ ꓫꓸ ꓓꓴ ꓕꓲ ꓫꓵ ꓙꓪ ꓡ ꓕꓯ ꓫꓵꓽ ꓪꓴꓻ ꓓꓽ ꓟ ꓕꓲ ꓟ ꓡꓰ ꓐꓰ ꓡꓳꓸ ꓟꓳꓻ ꓔꓬ ꓟ ꓥ ꓡꓳ꓿ ꓢꓲ ꓜꓲ ꓕꓲ ꓜꓲ ꓔꓯ ꓟꓽ ꓠꓴ ꓔꓲ ꓗ ꓠꓲ ꓢꓲ ꓠꓲ ꓟꓲ ꓔꓯ ꓝꓴꓲ ꓕꓽ ꓔꓲ ꓪ ꓡꓰ ꓝꓲ꓿ ꓖꓳ ꓡꓱ ꓔ ꓟ ꓪꓴꓸ ꓠꓬꓲ ꓝꓮꓲ ꓕꓲ ꓧꓪꓹ ꓣꓳ ꓠꓲꓹ ꓗꓪ ꓠꓲꓹ ꓟ ꓫꓸ ꓓꓴ ꓕꓱ ꓡꓱ ꓫꓵꓽ ꓗꓷ ꓡ ꓕꓯ ꓠꓲꓹ ꓟ ꓫꓸ ꓡꓰ ꓝꓲ ꓡ ꓟ ꓠꓬ ꓢꓲ ꓠꓲ ꓟꓲ ꓥ ꓢꓶ ꓢꓲ ꓜꓲ ꓥ ꓢꓶ ꓐꓯ ꓟ ꓕꓱ ꓟ ꓔꓯ ꓣꓳ ꓙ ꓟꓶ ꓠꓽ ꓔ ꓡꓳ꓿ ꓕꓲ ꓗꓹ ꓕꓲ ꓧꓪꓹ ꓣꓳ ꓚꓵ ꓚꓵ ꓕꓱ ꓡꓱ ꓙ ꓟꓶ ꓠꓬꓲ ꓕꓯ ꓣꓳ ꓠꓲꓹ ꓗꓪ ꓫꓸ ꓓꓴ ꓗꓷ ꓡ ꓟ ꓕꓱ ꓟ ꓠꓬ ꓫꓵꓽ ꓪꓴꓻ ꓓꓽ ꓟ ꓥ ꓟ ꓕꓱ ꓡꓱ ꓫꓵꓽ ꓔꓯ ꓥ ꓟꓲ ꓣꓳ ꓡꓳꓸ ꓟꓳˍ ꓡꓳ꓿ ꓕꓲ ꓗꓹ ꓕꓲ ꓧꓪꓹ ꓞꓳ ꓤ ꓕꓲ ꓣꓳ ꓔꓯ ꓥ ꓟꓲ ꓖꓳ ꓣꓳ ꓟ ꓔꓯ ꓠꓽ ꓥꓪ ꓟꓽ ꓠꓲꓹ ꓫꓵˍ ꓥꓪ ꓟꓽ ꓠꓴˍ ꓬꓲ ꓕꓱ ꓟ ꓫꓸ ꓪ ꓐꓰ ꓬꓲ ꓡꓲꓽ ꓟꓲꓽ ꓬꓰ ꓡ ꓟ ꓕꓱ ꓟ ꓔꓯ ꓥꓪ ꓕꓲ ꓠꓶꓸ ꓡꓰ ꓟꓽ ꓠꓴˍ ꓐꓰ ꓣꓳ ꓠꓲꓹ ꓟ ꓗꓪ ꓚꓳ ꓠꓲ ꓕꓱ ꓡꓱ ꓕꓽ ꓙ ꓟꓶ ꓪ ꓡꓰ ꓝꓲ꓿ ꓚꓵ ꓚꓵ ꓐꓯ ꓠꓬ ꓣꓳ ꓠꓲꓹ ꓟ ꓕꓱ ꓟ ꓗꓪ ꓚꓳ ꓙꓲˍ ꓟ ꓡꓳꓸ ꓐꓲˍ ꓟ ꓠꓴ ꓠꓲꓹ ꓖꓶ ꓢꓲ ꓠꓲ ꓛꓳ ꓖꓶ ꓠ ꓔ ꓡꓳ꓿ ꓠ ꓡꓳ ꓘꓳ ꓙ ꓢꓴ ꓪꓴꓽ ꓔꓯ ꓮꓽ ꓘꓶꓻ ꓫꓸ ꓟꓳ ꓪ꓿ ꓮꓽ ꓙꓵ ꓢꓴ ꓧꓪ ꓧꓪ꓿